ꓮꓽ ꓛꓲ ꓢꓶ ꓧꓪ ꓧꓪ ꓠꓬꓲ ꓠꓬꓲ ꓟ ꓔꓴ ꓔꓯ ꓮ ꓪꓰ ꓡꓰ ꓢꓴ ꓗꓪ ꓐꓰ ꓐꓯ ꓐꓶ ꓩꓴ ꓡ ꓥꓳ꓿ ꓕꓳ ꓫꓵ ꓕꓲ ꓠꓬ ꓔꓲ ꓒ ꓪ ꓔꓲ ꓠꓬ ꓪ ꓔꓲ ꓗꓷ ꓗꓪ ꓬꓰˍ ꓟ ꓤ ꓠꓱ ꓤ ꓐꓴ ꓢꓷ ꓜꓲ ꓓꓴ ꓬꓰˍ ꓟ ꓗꓪ ꓚꓳ ꓚꓬ ꓟ ꓓꓴ꓿ ꓕꓳ ꓫꓵ ꓠꓬꓲ ꓠꓬ ꓟꓳꓻ ꓡꓳ ꓟꓬꓱ ꓗꓪ ꓬꓲ ꓚꓰ ꓚꓬ ꓟ ꓐꓴ ꓓꓴ ꓤ ꓠꓱ ꓤ ꓢ ꓣꓳ ꓬꓲ ꓚꓰ ꓔꓲ ꓫꓬ ꓟ ꓓꓴ꓿ ꓕꓳ ꓫꓵ ꓢ ꓠꓬ ꓟꓴ ꓓꓳ ꓡꓳ ꓒꓱ ꓔꓬ ꓦꓲ ꓮ ꓟꓬꓱ ꓗꓪ ꓬꓲ ꓚꓰ ꓓꓴ ꓟ ꓐꓴ ꓓꓴ ꓞꓳ ꓤ ꓠꓬꓲ ꓦ ꓣꓳ ꓛꓲ ꓔꓯ ꓛꓲ ꓗꓷ ꓠ ꓗꓷ ꓡꓰ ꓟ ꓓꓴ꓿ ꓕꓳ ꓫꓵ ꓕꓲ ꓔꓯ ꓤ ꓢꓲ ꓐꓰ ꓐꓶ ꓩꓴ ꓡ ꓥꓳ꓿ 7 ꓦ ꓟ 18 ꓠꓬꓲ ꓠꓽ ꓠꓬꓲ ꓠꓬꓲ ꓕꓯ ꓔꓲ ꓐꓽ ꓪ ꓔꓲ ꓠꓬ ꓪ ꓔꓲ ꓗꓷ ꓗꓪ ꓬꓰˍ ꓟ ꓤ ꓠꓱ ꓤ ꓐꓴ ꓢꓷ ꓜꓲ ꓓꓴ ꓬꓰˍ ꓟ ꓗꓪ ꓤ ꓠꓱ ꓤ ꓐꓴ ꓐꓰ ꓜꓲ ꓡꓰ ꓘꓪ ꓟ ꓥꓳ꓿ ꓕꓱ ꓢꓷ ꓜꓲ ꓓꓴ ꓠꓬ 7 ꓦ ꓟ 3 ꓠꓬꓲ ꓗꓪ ꓐꓰ 8 ꓦ ꓟ 4 ꓠꓬꓲ ꓗꓪ ꓛꓲ ꓥ ꓡꓳ꓿ ꓤ ꓠꓱ ꓤ ꓐꓴ ꓠꓬ 500 ꓗꓪ ꓐꓰ 1300 ꓗꓪ ꓛꓲ ꓥ ꓢꓲ ꓮꓽ ꓙꓵ ꓠꓬ 250 ꓣꓳ ꓛꓲ ꓢꓷ ꓜꓲ ꓡ ꓟ ꓥꓳ꓿ ꓤ ꓠꓱ ꓤ ꓐꓴ ꓕꓲ ꓒ ꓪ ꓔꓲ ꓔꓯ ꓠꓽ ꓠꓬꓲ ꓘꓶꓽ ꓔꓯ ꓒꓳꓹ ꓗꓷ ꓟ ꓗꓪ ꓐꓰ ꓤ ꓠꓱ ꓤ ꓕꓲ ꓣꓳ ꓡꓰ ꓥꓪ ꓠꓴ ꓮ ꓐ ꓮ ꓟ ꓠꓯꓸꓼ ꓗꓪ ꓥꓪ ꓠꓴ ꓗꓪ ꓐꓰ ꓮꓸ ꓫꓵ ꓐꓯ ꓘꓶ ꓮꓸ ꓫꓵ ꓓꓳ ꓖꓶ ꓐ ꓡ ꓡ ꓐꓰ ꓠꓽ ꓠꓬꓲ ꓡꓳ꓿ ꓕꓲ ꓒ ꓪ ꓔꓲ ꓡꓰ ꓮ ꓐ ꓮ ꓟ ꓐꓴ ꓔꓯ ꓫꓸ ꓟꓳ ꓗꓴ ꓠꓹ ꓟ ꓮ ꓟꓶ ꓗꓪ ꓛꓲ ꓡꓳ ꓙ ꓐꓳ ꓙ ꓖꓶ ꓡ ꓟ ꓔꓯ ꓮ ꓕꓯ ꓟꓲ ꓫꓸ ꓟꓳ ꓐꓰ ꓐꓰ ꓠꓹ ꓟ ꓐꓳ ꓖꓶ ꓡꓳ꓿ ꓮ ꓡꓯ ꓠꓹ ꓐꓰ ꓟꓬꓱ ꓟ ꓤ ꓠꓱ ꓤ ꓡꓰ ꓠꓽ ꓠꓬꓲ ꓟ ꓠꓬ ꓕꓲ ꓒ ꓪ ꓔꓲ ꓔꓯ ꓕꓲ ꓒ ꓪ ꓔꓲ ꓢꓴ ꓑ ꓦꓲ ꓣꓳ ꓠꓬ ꓮ ꓟ ꓥ ꓡ ꓐꓰ ꓠꓽ ꓠꓬꓲ ꓡꓳ꓿ ꓕꓲ ꓒ ꓪ ꓔꓲ ꓠꓬ ꓞꓲ ꓪꓴ ꓢꓴ ꓮ ꓑ ꓮ ꓬ ꓥ ꓡꓳ꓿ ꓬꓲ ꓪꓽ ꓠꓯꓸꓼ ꓗꓪ ꓬꓲ ꓪꓽ ꓔꓳꓹ ꓜꓳꓽ ꓡ ꓟ ꓗꓪ ꓐꓰ ꓢꓷꓸ ꓠꓲ ꓮꓽ ꓟꓬꓹ ꓙꓳˍ ꓡꓳ꓿ ꓖꓳ ꓟ ꓑꓶꓸ ꓓꓴ ꓬꓲ ꓪꓽ ꓐꓰ ꓫꓸ ꓕꓱ ꓠꓹ ꓟ ꓮꓽ ꓘꓶꓻ ꓣꓱꓽ ꓛꓲˍ ꓡꓳ ꓐꓰ ꓒꓳꓹ ꓖꓶˍ ꓡꓳ꓿ ꓕꓱ ꓢꓴ ꓜꓲꓼ ꓓꓴ ꓗꓪ ꓐꓰ ꓤ ꓠꓱ ꓤ ꓐꓴ ꓔꓯ ꓬꓲ ꓙꓰ ꓢ ꓔ ꓟ ꓕꓯ ꓠꓯꓸ ꓢꓲ ꓡꓳ ꓗꓪ ꓟ ꓠꓱꓸ ꓐꓯ ꓡꓳ ꓗꓪ ꓫꓬꓼ ꓐꓰ ꓢꓷꓸ ꓠꓲ ꓮꓽ ꓟꓬꓹ ꓤ ꓠꓱ ꓤ ꓐꓴ ꓔꓯ ꓬꓲ ꓖꓶ ꓟꓸ ꓖꓶˍ ꓟ ꓡꓰ ꓐꓰ ꓕꓲ ꓣꓳ ꓛꓲ ꓕꓲ ꓣꓳ ꓪꓽ ꓡꓱ ꓘꓳ ꓫꓱꓹ ꓡꓴ ꓘꓳˍ ꓟ ꓐꓰ ꓬꓲ ꓒꓴ ꓔꓯ ꓢꓷꓸ ꓠꓹ ꓟ ꓥ ꓟꓲ ꓟꓸ ꓖꓶˍ ꓟ ꓥꓳ꓿ ꓟꓳꓻ ꓡꓳ ꓟꓬꓱ ꓗꓪ ꓬꓲ ꓙꓰ ꓙꓬ ꓟ ꓐꓴ ꓓꓴ ꓤ ꓠꓱ ꓤ ꓢ ꓣꓳ ꓬꓲ ꓙꓰ ꓔꓲ ꓫꓬ ꓟ ꓗꓷ ꓡꓰꓳ ꓐꓰ ꓬꓲ ꓙ ꓢꓲ ꓜꓴ ꓗꓪ ꓐꓰ ꓢꓷ ꓪ ꓡꓳ꓿ ꓫꓵꓻ ꓢꓲ ꓤ ꓠꓱ ꓤ ꓐꓴ ꓠꓬ 100 ꓐꓶ ꓡꓳˍ ꓟ ꓤ ꓠꓱ ꓤ ꓕꓲ ꓣꓳ꓾ 1200 ꓛꓲ ꓡꓳˍ ꓟ ꓤ ꓠꓱ ꓤ ꓠꓬꓲ ꓣꓳ ꓥ ꓡꓳ ꓐꓰ ꓢꓷ ꓪ ꓡꓳ꓿ ꓟꓳꓻ ꓡꓳ ꓟꓬꓱ ꓕꓲ ꓣꓱ ꓟꓲ ꓖ ꓡ 17 ꓙꓱ ꓘꓴ ꓗꓪ 19 ꓠꓬꓲ ꓟꓳꓻ ꓡꓳ ꓙꓰ ꓕꓯ 100 ꓐꓶ ꓛꓲ ꓡꓳˍ ꓟ ꓤ ꓠꓱ ꓤ ꓕꓲ ꓣꓳ ꓠꓬ ꓬꓲ ꓮ ꓑ ꓮ ꓬ ꓡꓰ ꓔꓬ ꓟ ꓙꓲ ꓗꓪ ꓡꓳ ꓗꓪ ꓢꓲ ꓔꓬ ꓦꓲ ꓟꓲ ꓕꓲ ꓗꓪ ꓬꓲ ꓙꓰ ꓔꓲ ꓫꓬ ꓟ ꓗꓷ ꓡꓰ ꓟ ꓥꓳ꓿ ꓝꓮꓲ 1200 ꓛꓲ ꓡꓳˍ ꓟ ꓤ ꓠꓱ ꓤ ꓐꓴ ꓠꓬ ꓟꓳꓻ ꓡꓳ ꓟꓬꓱ ꓕꓲ ꓣꓱ ꓟꓬꓱ ꓗꓴ ꓙꓱ ꓐꓰ ꓢꓰꓹ ꓙꓳ ꓞꓳ ꓘꓹ ꓬꓰ ꓮꓸ ꓙꓳ ꓗꓪ ꓔꓬ ꓢꓴ ꓐꓴ ꓥ ꓢꓲ ꓬꓲ ꓙꓰ ꓗꓪ ꓡꓳ ꓗꓪ ꓟ ꓗꓪ ꓐꓰ ꓔꓲ ꓫꓵ ꓟ ꓗꓷ ꓡꓰ ꓟ ꓥꓳ꓿ ꓫꓵꓽ ꓦ ꓞꓲ ꓦꓲ ꓠꓬꓲ ꓗꓪ ꓐꓰ ꓟꓶꓽ ꓦ ꓮꓽ ꓘꓶꓸ ꓦ ꓡ ꓟ ꓑꓶꓸ ꓓꓴ ꓟꓳꓻ ꓡꓳ ꓟꓬ ꓡꓳ ꓒꓱ ꓞꓳ ꓘꓹ ꓮꓽ ꓟꓬꓹ ꓗꓪ ꓬꓲ ꓚꓰ ꓚꓬꓹ ꓟ ꓗꓷ ꓔꓬ ꓢꓲ ꓬꓲ ꓚꓰ ꓟꓶꓸ ꓡꓰ ꓟ ꓔꓬ ꓦꓲ ꓕꓲ ꓐꓱ ꓔꓯ ꓬꓲ ꓚ ꓢꓲ ꓐꓴ ꓡꓰ ꓬꓲ ꓚꓰ ꓟꓽ ꓙꓳ ꓟ ꓗꓪ ꓚꓲꓸ ꓖꓶˍ ꓟ ꓬꓲ ꓚ ꓔꓬ ꓡꓳ ꓐꓰ ꓢꓲ ꓪꓽ ꓡꓳ꓿ ꓟꓳꓸ ꓗꓴꓷꓼ ꓫꓴ ꓟꓳꓸ ꓓꓳꓽ ꓡꓳ ꓒꓱ ꓗꓪ ꓫꓵꓽ ꓦ ꓟ ꓞꓲ ꓦꓲ ꓠꓬꓲ ꓠꓯꓼ ꓠꓯꓼ ꓙꓲ ꓗꓪ ꓐꓰ ꓟꓶꓽ ꓦ ꓮꓽ ꓘꓶꓸ ꓦ ꓡ ꓟ ꓑꓶꓸ ꓓꓴ ꓟꓳꓸ ꓓꓳꓽ ꓡꓳ ꓒꓱ ꓗꓪ ꓔꓬ ꓟ ꓞꓳ ꓘꓹ ꓘꓴ ꓔꓬ ꓦꓲ ꓘꓴ ꓗꓪ ꓬꓲ ꓚꓰ ꓓꓴ ꓓꓴ ꓗꓷ ꓡꓰꓳ ꓐꓰ ꓬꓲ ꓚ ꓢꓲ ꓜꓳ ꓗꓪ ꓐꓰ ꓢꓲ ꓪꓽ ꓡꓳ꓿ ꓬꓲ ꓚꓰ ꓠꓬ ꓢ ꓑꓰꓸ ꓛꓲ ꓟꓬꓽ ꓡ ꓢꓲ ꓖꓳ ꓗꓪ ꓔꓬ ꓢꓴ ꓐꓴ ꓔꓯ ꓬꓲ ꓚꓰ ꓟꓽ ꓙꓳ ꓟ ꓗꓪ ꓚꓲꓸ ꓖꓶ ꓦ ꓡꓳ ꓐꓰ ꓢꓲ ꓪꓽ ꓡꓳ꓿ ꓬꓲ ꓚꓰ ꓮꓽ ꓠꓯꓹ ꓓꓴ ꓡ ꓟ ꓞꓳ ꓦꓲ ꓔꓯ ꓧꓶꓸ ꓕꓯ ꓚꓲꓸ ꓖꓶ ꓔꓬ ꓟ ꓥꓳ꓿ ꓮ ꓟꓶ ꓞꓳ ꓦꓲ 56 ꓦꓲ ꓞꓳ ꓤ 230 ꓣꓳ ꓔꓯ ꓚꓲꓸ ꓖꓶ ꓦ ꓡꓳ꓿ ꓝꓮꓲ ꓟꓶꓽ ꓦ ꓮꓽ ꓘꓶꓸ ꓦ ꓡ ꓢꓲ ꓬꓲ ꓚꓰ ꓟꓬꓽ ꓡ ꓢꓰꓽ ꓠꓬ ꓚꓲꓸ ꓖꓶ ꓠꓹ ꓔ ꓟ ꓞꓳ ꓦꓲ ꓔꓬ ꓢꓰꓽ ꓟ ꓥꓳ ꓐꓰ ꓬꓲ ꓚ ꓢꓲ ꓜꓳ ꓗꓪ ꓐꓰ ꓕꓲ ꓣꓳ ꓡꓰ ꓐꓰ ꓔ ꓡꓳ꓿ ꓮ ꓟꓶ ꓚꓲꓸ ꓖꓶ ꓔꓬ ꓢꓴ ꓔꓯ ꓤ ꓓꓴ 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 ꓠꓬ ꓙꓲꓽ ꓪ ꓙꓲ ꓢꓴ ꓐꓴ ꓞꓳ ꓘꓹ ꓙꓲ ꓢꓴ ꓐꓴ ꓬꓲ ꓚ ꓢꓲ ꓜꓳ ꓐꓴ ꓡꓰ ꓚꓬ ꓖꓶ ꓔꓬ ꓢꓲ ꓠꓯꓸ ꓞꓲ ꓟꓬꓱꓽ ꓣꓱꓽ ꓢꓴ ꓗꓪ ꓐꓰ ꓥ ꓟꓲ ꓠꓯꓸ ꓞꓲ ꓠꓲꓹ ꓟꓲ ꓚꓬ ꓖꓶ ꓬꓲ ꓚ ꓔꓬ ꓡꓳ ꓐꓰ ꓢꓲ ꓪꓽ ꓡꓳ꓿